ꓕꓲ ꓠꓬꓲ ꓢ ꓡꓲ ꓢꓴ꓿ ꓡꓲ-ꓢꓴ ꓒ ꓐꓴ ꓪ ꓠꓬ ꓟ ꓔꓯ ꓡꓲ-ꓢꓴ ꓟ ꓐꓴ ꓟꓲ ꓓꓳ ꓧꓪ ꓔꓬ ꓡꓳ꓿ ꓡꓲ-ꓢꓴ ꓟ ꓐꓴ ꓒꓬꓱꓽ ꓡꓳ ꓐꓬ ꓟ ꓟꓲ ꓡꓲ-ꓢꓴ ꓒ ꓐꓱ ꓢꓯꓼ ꓪ ꓥꓳ꓿ ꓡꓲ-ꓢꓴ ꓒ ꓐꓴ ꓪ ꓠꓬ ꓟ ꓠꓬ ꓡꓲ-ꓢꓴ ꓟ ꓐꓴ ꓐꓱ ꓦ ꓡꓱ ꓐꓳ ꓓꓴ꓿ ꓡꓲ-ꓢꓴ ꓟ ꓐꓴ ꓠꓴ ꓪꓽ ꓳ ꓠꓬ ꓟ ꓠꓽ ꓡꓲ-ꓢꓴ ꓒ ꓐꓱ ꓗꓹ ꓛꓲ ꓓꓴ꓿ ꓡꓲ-ꓢꓴ ꓒ ꓡꓲ-ꓢꓴ ꓟ ꓣꓳ ꓫꓵꓽ ꓔꓯ ꓣꓳ ꓧꓪ ꓢꓲ ꓞꓳ ꓫꓵꓽ ꓠꓬ ꓠꓬꓲ ꓪꓴꓽ ꓡ ꓢꓲ ꓡꓲ-ꓢꓴ ꓒ ꓠꓴ ꓠꓲꓹ ꓔꓯ ꓡꓲ-ꓢꓴ ꓟ ꓗꓳ ꓡꓳ ꓢꓲ ꓡꓲ-ꓢꓴ ꓒ ꓡꓲ-ꓢꓴ ꓟ ꓣꓳ ꓫꓵꓽ ꓔꓯ ꓣꓳ ꓠꓲꓹ ꓠꓴ꓿ ꓥ ꓪ ꓠꓬꓲꓸ ꓠꓬꓲ ꓓ-ꓪꓴ ꓗꓪ ꓠꓬ ꓪꓴ-ꓢ ꓔꓯ ꓫꓸ ꓟꓳ ꓐꓰ ꯊꓱ ꓡꓱ ꓐꓯ ꓠꓲꓹ ꓫꓵ ꓥ꓿ ꓮ ꓡꓲ ꓟ ꓑꓶꓸ ꓓꓴ ꓠꓬꓲ ꓟꓲ ꓠꓯ ꓗꓪ ꓞꓳ ꓫꓵꓽ ꓞꓳ ꓙꓲꓽ ꓮꓽ ꓟꓬꓹ ꓪꓴ-ꓢ ꓡꓰ ꓚꓰꓼ ꓔ꓿ ꓠꓬꓲꓸ ꓠꓬꓲ ꓣꓳ ꓡꓲ-ꓢꓴ ꓐꓯˍ ꓟ ꓞꓳ ꓫꓵꓽ ꓕꓲ ꓪꓳꓼ ꓔꓯ ꓥ ꓟꓲ ꓟꓲ ꓠꓯ ꓕꓲ ꓢꓶꓽ ꓡꓱꓸꓼ ꓗꓪ ꓪꓴ-ꓢ ꓡꓰ ꓚꓰꓼ ꓔ ꓢꓲ ꓕꓱ ꓡꓱ ꓔꓬ ꓐꓲ ꓡꓰ ꓝꓲꓳ꓿ ꓮꓽ ꓘꓶꓸ ꓟꓲ ꓓꓳꓽ ꓙꓳˍ ꓥ꓿ ꓪꓴ-ꓢ ꓔꓯ ꓫꓸ ꓟꓳ꓾ ꓪꓴ-ꓢ ꓔꓯ ꓟꓲ ꓓꓳꓽ ꓖꓶ ꓓꓴ ꓥꓳ ꓬꓲꓼ ꓤ ꓠꓬꓲ ꓤ ꓐꓴ꓿ ꓠꓬꓲꓸ ꓠꓬꓲ ꓣꓳ ꓒꓴꓽ ꓒ ꓐꓴ ꓡꓲ-ꓢꓴ ꓐꓴ ꓠꓬ ꓧꓶꓸ ꓔꓯ ꓮꓽ ꓠꓱ ꓟꓴꓽ ꓠꓱ ꓗꓪ ꓚꓳꓸˍ ꓡꓰ ꓛꓬꓻ ꓐꓯˍ ꓟ ꓕꓱ ꓡꓱ ꓣꓱꓽ ꓢꓲ ꓠꓬꓲ ꓕꓱ ꓡꓱ ꓐꓶ ꓡꓯꓽ ꓧꓳ ꓝꓮꓲ ꓠꓬ ꓥ ꓣꓳ ꓛꓬꓽ ꓤ ꓧꓪ ꓤ ꓗꓪ ꓝꓮꓲ ꓠꓬ ꓒꓴꓽ ꓒ ꓜꓱꓽ ꓡꓰ ꓕꓱ ꓡꓱ ꓡꓲꓽ ꓒꓲꓼ ꓕꓱ ꓡꓱ ꓫꓵꓽ ꓣꓱꓽ ꓔꓬ ꓟ ꓛꓬꓻ ꓕꓲ ꓟ ꓗꓪ ꓠꓬꓲꓸ ꓠꓬꓲ ꓣꓳ ꓥ ꓟꓲ ꓣꓳ ꓜꓶꓻ ꓗꓪ ꓛꓲ ꓡ ꓕꓯ ꓛꓬꓻ ꓐꓯˍ ꓟ ꓕꓱ ꓡꓱ ꓣꓱꓽ ꓫꓵꓽ ꓕꓲ ꓟ ꓔꓯ ꓟꓲ ꓡꓲ ꓝꓲ ꓟꓽ ꓓ꓿ ꓕꓱ ꓟ ꓠꓽ ꓒꓴꓽ ꓒ ꓐꓴ ꓣꓱꓽ ꓗꓳꓸ ꓡ ꓟ ꓣꓱꓽ ꓫꓵꓽ ꓕꓲ ꓟ ꓥ ꓟ ꓑꓶꓸ ꓓꓴ ꓠꓬꓲ ꓠꓬꓲꓸ ꓠꓬꓲ ꓣꓳ ꓡꓲ-ꓢꓴ ꓛꓲ ꓟꓽ ꓐꓲ-ꓕ-ꓠꓲ ꓞꓳ ꓘꓹ ꓗꓪ ꓮꓽ ꓙꓵ ꓢꓴ ꓜꓲ ꓡꓯꓽ ꓘꓳ ꓢꓲ ꓠꓬꓲ ꓡꓲ-ꓢꓴ ꓒ ꓡꓲ-ꓢꓴ ꓟ ꓐꓴ ꓠꓬ ꓛꓬꓹ ꓐꓶ ꓔꓯ ꓡꓯꓽ ꓘꓳ ꓓꓴ ꓬꓰˍ ꓥ꓿ ꓖꓳ ꓡꓱ ꓠꓬꓲ ꓛꓬꓹ ꓐꓶ ꓔꓯ ꓡꓯꓽ ꓘꓳ ꓜꓲ ꓡ ꓢꓴ ꓮꓽ ꓙꓵ ꓠꓬ ꓕꓱ ꓡꓱ ꓥꓳ꓿ ꓜꓽ ꓑ ꓤ ꓥ ꓟꓲ ꓞꓳ ꓑ ꓤ ꓥ ꓟꓲ ꓐꓶ ꓔꓯ ꓡꓯꓽ ꓘꓳ ꓓꓴ ꓥꓳ꓿ ꓖꓳ ꓡꓱ ꓠꓬꓲ ꓓꓽ ꓪꓴꓸ ꓗꓪ ꓚꓬꓹ ꓐꓶ ꓔꓯ ꓡꓯꓽ ꓘꓳ ꓗꓪ ꓜꓲꓼ ꓡ ꓢꓴ ꓮꓽ ꓙꓵ ꓢꓴ ꓔꓯ ꓢꓲ ꓒꓽ ꓠꓴ ꓠꓲꓹ ꓠꓯꓸꓼ ꓗꓪ ꓧꓪꓸ ꓧꓪ ꓐꓰ ꓘꓴ ꓣꓴˍ ꓥꓳ꓿ ꓧꓪꓸ ꓧꓪ꓿ ꓥ ꓪ ꓣꓳ ꓓꓽ ꓪꓴꓸ ꓗꓪ ꓟꓲ ꓓꓳꓽ ꓮꓽ ꓙꓵ ꓡꓰ ꓪꓴ-ꓢ ꓔꓯ ꓥ ꓐꓯˍ ꓟ ꓟꓴꓽ ꓖꓪ ꓕꓲ ꓒꓬꓽ ꓗꓪ ꓐꓰ ꓣꓳ ꓕꓲ ꓠꓲꓹ ꓕꓲ ꓪꓺꓼ ꓟꓴꓽ ꓖꓪ ꓕꓲ ꓜꓲ ꓖꓪ ꓓꓴ ꓬꓰˍ ꓥ꓿ ꓟꓲ ꓓꓳꓽ ꓮꓽ ꓙꓵ ꓡꓰ ꓪꓴ-ꓢ ꓔꓯ ꓟꓽ ꓥ ꓡꓳ꓿ ꓜꓻ ꓔꓲ ꓖꓶ ꓗꓷ ꓗꓪ ꓛꓲ ꓟꓲ ꓠꓯ ꓔꓯ ꓠꓵˍ ꓡꓳ꓿ ꓦꓶꓽ ꓠꓽ ꓡꓬ ꓟ ꓔꓲ ꓓꓳꓽ ꓣꓳ ꓤ ꓬꓲꓼ ꓗꓷ ꓢꓲ ꓥ ꓪ ꓕꓱ ꓕꓲ ꓙꓵꓹ ꓗꓪ ꓡꓯꓼ ꓫꓵ ꓝꓸ ꓢꓲ ꓠꓬꓲ ꓣꓳ ꓑꓮꓲ ꓛꓬꓹ ꓐꓶ ꓔꓯ ꓡꓯꓽ ꓘꓳˍ ꓟ ꓬꓰˍ ꓟ ꓬꓲ ꓔꓶ ꓙꓱꓼ ꓔꓯ ꓟꓸ ꓒ ꓮꓸ ꓓꓶꓸ ꓟ ꓘꓳ ꓗꓪ ꓐꓰ ꓐꓯ ꓟꓸ ꓖꓶ ꓡ ꓥꓳ꓿ ꓮꓽ ꓙꓵ ꓢꓴ ꓧꓪꓸ ꓧꓪ ꓘꓳ ꓫꓵꓼ꓿ ꓟꓲ ꓟꓲ ꓣꓳ ꓕꓱ ꓡꓱ ꓬꓲꓻ ꓪ ꓟ ꓑꓶꓸ ꓓꓴ ꓮꓽ ꓘꓶꓸ ꓠꓲꓹ ꓗꓪ ꓫꓸ ꓥ ꓥ ꓓꓽ ꓪꓴꓸ ꓗꓪ ꓠꓬ ꓣꓳ ꓐꓹ ꓐ ꓪꓴ-ꓢ ꓔꓯ ꓫꓸ ꓟꓳ ꓪ꓿ ꓛꓬꓹ ꓕꓱ ꓟ ꓠꓬ ꓣꓳ ꓡꓲ ꓢꓴ ꓡꓲꓽ ꓒꓲꓼ ꓥ ꓟ ꓑꓶꓸ ꓓꓴ ꓟꓽ ꓥ꓿ ꓣꓳ ꓟꓽ ꓢꓷꓸ ꓟꓽ ꓓ ꓞꓳ ꓟꓳꓽ ꓕꓲ ꓑ ꓠꓬ ꓢꓷꓸ ꓤ ꓙ ꓠꓱ ꓕꓲ ꓜꓴꓻ ꓟ ꓠꓬ ꓟꓽ ꓢꓷꓸ ꓖꓴ ꓪ ꓟꓽ ꓥ꓿ ꓛꓬꓹ ꓐꓯ ꓫꓵ ꓛꓬꓹ ꓔꓲ ꓡꓲ ꓙꓳ ꓛꓬꓹ ꓦꓲ ꓙꓳ ꓛꓬꓹ ꓒꓲꓼ ꓙꓳ ꓐꓯ ꓫꓵ ꓕꓲ ꓫꓵꓽ ꓫꓵ ꓠꓽ ꓟꓽ ꓢꓷꓸ ꓖꓴ ꓐꓯ ꓫꓵ ꓠꓯꓸ ꓟꓽ ꓥ꓿ ꓪꓴꓸ ꓔ ꓟ ꓑꓶꓸ ꓓꓴ ꓕꓲ ꓘꓳꓼ ꓡꓰ ꓕꓲ ꓘꓳꓼ ꓣꓳ ꓕꓱ ꓡꓱ ꓬꓰ ꓐ ꓡ ꓠꓹ ꓟ ꓕꓱ ꓡꓱ ꓥꓳ ꓡꓳꓸ ꓔꓬ ꓥꓳ ꓥ꓿ ꓮ ꓕꓽ ꓧꓶꓸ ꓕꓯ ꓗꓳꓸ ꓡ ꓟ ꓗꓪ ꓕꓲ ꓧꓪꓹ ꓠꓬ ꓬꓰ ꓝꓳ ꓮ ꓕꓽ ꓟꓶ ꓕꓱ ꓟ ꓠꓬ ꓠꓬꓲꓽ ꓧꓪꓹ ꓕꓲ ꓧꓪꓹ ꓟ ꓮ ꓕꓽ ꓠꓯꓸ ꓦꓬꓼ ꓖꓶ ꓠꓲ ꓘꓳꓼ ꓫꓵꓽ ꓕꓲ ꓦ ꓟ ꓬꓲ ꓪꓴꓸ ꓕꓲ ꓠꓽ ꓗꓪ ꓟꓽ ꓥ꓿ ꓕꓱ ꓔꓲ ꓬꓰ ꓪ ꓠꓹ ꓟ ꓮ ꓡꓲ ꓥꓳ ꓡꓳꓸ ꓠꓬ ꓥ ꓥ꓿ ꓮ ꓕꓽ ꓠꓬ ꓠꓬꓲꓸ ꓠꓬꓲ ꓕꓲ ꓒꓬꓱꓼ ꓡ ꓟ ꓖꓶ ꓕꓱ ꓣꓳ ꓥꓳꓽ ꓫꓱꓸ ꓥꓳꓽ ꓢꓯꓼ ꓡꓴꓽ ꓔꓶꓸ GBM ꓗꓪ ꓐꓰ ꓟꓽ ꓥ ꓪꓴꓸ ꓔꓴ ꓢꓲ ꓠꓲ ꓕꓱ ꓡꓱ ꓢꓯꓼ ꓕꓵꓼ ꓔꓬ ꓫꓵꓽ ꓥꓳ ꓥ꓿ ꓮ ꓕꓽ ꓕꓱ ꓗꓪ ꓣꓳ ꓑꓮꓲ ꓕꓱ ꓟ ꓗꓪ ꓥ ꓟꓲ ꓠꓻ ꓐ ꓕꓲ ꓪꓺꓼ ꓢꓴ ꓔꓯ ꓠꓬ ꓡꓯꓼ ꓫꓴ ꓙꓳˍ ꓥ ꓟꓽ ꓥ꓿ ꓠꓻ ꓐ ꓠꓬꓲꓽ ꓠꓻ ꓐ ꓢ ꓜꓽ ꓑꓸ ꓤ ꓠꓬ ꓠꓻ ꓐ ꓡꓲ ꓗꓪ ꓛꓲ ꓢꓪꓸ ꓔ ꓥꓳ ꓟꓽ ꓥ꓿ ꓮ ꓕꓽ ꓜꓽ ꓟꓶ ꓤ ꓠꓬ ꓕꓲ ꓠꓬꓲꓽ ꓢ ꓪꓴꓸ ꓡꓰ ꓢꓪꓸ ꓦ ꓥ꓿ ꓮ ꓡꓲ ꓠꓬꓲ ꓕꓱ ꓗꓪ ꓡꓯꓼ ꓫꓴ ꓤ ꓮ ꓔꓲ ꓔꓲ ꓮ ꓡꓲ ꓖꓶ ꓠꓹ ꓟ ꓥ ꓟꓲ ꓙꓳˍ꓿ ꓮ ꓕꓽ ꓟ ꓠꓽ ꓠꓲ ꓮ ꓟꓶ ꓧꓪꓽ ꓒꓴ ꓟꓴꓽ ꓗꓪ ꓛꓲˍ ꓟ ꓣꓳ ꓡꓲ ꓢꓴ ꓐꓴ ꓫꓵꓽ ꓤ ꓧꓪ ꓤ ꓐꓴ ꓗꓪ ꓐꓰ ꓪꓴꓸ ꓡꓰ ꓔꓳꓹ ꓙ ꓡ ꓟ ꓥ ꓟꓲ ꓙꓳˍ ꓥ꓿ ꓬꓲ ꓪꓽ ꓥ ꓟꓲ ꓧꓪꓽ ꓒꓴ ꓟꓴꓽ ꓗꓪ ꓛꓲ ꓖꓶ ꓠꓲ ꓠꓲꓹ ꓟ ꓟꓽ ꓙꓰ ꓬꓰˍ ꓟ ꓥ꓿ ꓣꓳ ꓫꓵꓽ ꓔꓯ ꓠꓲꓹ ꓠꓵˍ ꓟ ꓠꓲꓹ ꓟ ꓕꓱ ꓟ ꓡꓯꓼ ꓫꓵ ꓔꓲ ꓥꓳ ꓢ ꓟ ꓑꓶꓸ ꓓꓴ ꓕꓲ ꓒꓯꓼ ꓒꓯꓼ ꓪꓽ ꓗꓪ ꓚꓳꓸ ꓥ ꓟꓲ ꓕꓱ ꓡꓱ ꓔꓳꓹ ꓙ ꓡ ꓟ ꓑꓶꓸ ꓓꓴ ꓮ ꓟ ꓠꓬ ꓬꓲ ꓟꓶꓽ ꓗꓪ ꓒꓴ ꓟ ꓙꓲꓽ ꓜꓲꓽ ꓛꓲ ꓕꓽ ꓠꓬ ꓕꓱ ꓕꓲ ꓧꓪꓹ ꓠꓬꓲ ꓜꓲꓽ ꓡ ꓪ ꓐꓯ ꓓꓴ ꓟ ꓡꓯꓼ ꓫꓵ ꓡꓰ ꓢꓷꓸ ꓡ ꓝꓲ ꓓꓴ ꓥꓳ ꓥ꓿ ꓮ ꓡꓲ ꓠꓬꓲ ꓧꓪꓽ ꓒꓴ ꓟꓴꓽ ꓗꓪ ꓛꓲ ꓔꓬ ꓢꓴ ꓮꓽ ꓙꓵ ꓔꓯ ꓥ ꓟꓲ ꓮꓽ ꓘꓶꓸ ꓫꓸ ꓟꓳ ꓪ꓿ ꓮ ꓕꓽ ꓡꓴꓽ ꓟꓲꓽ ꓟꓴꓽ ꓗꓪ ꓙꓳ ꓡ ꓢꓴ ꓟꓸ ꓒ ꓐꓴ ꓗꓪ ꓟꓲ ꓥ ꓟꓲ ꓔꓲ ꓔꓳꓹ ꓙ ꓡ ꓟ ꓑꓶꓸ ꓓꓴ ꓡꓴꓽ ꓟꓲꓽ ꓟꓴꓽ ꓗꓪ ꓟ ꓟꓸ ꓒ ꓟꓸ ꓟ ꓐꓴ ꓬꓲꓼ ꓤ ꓠꓬꓲ ꓤ ꓐꓴ ꓔꓯ ꓥ ꓟꓲ ꓫꓸ ꓟꓳ ꓪ ꓥ꓿ ꓝꓮꓲ ꓠꓬ ꓣꓳ ꓕꓯ ꓟꓴꓽ ꓗꓪ ꓟ ꓬꓲꓼ ꓤ ꓠꓬꓲ ꓤ ꓐꓴ ꓗꓪ ꓚꓳꓸ ꓥ ꓟꓲ ꓕꓱ ꓡꓱ ꓔꓳꓹ ꓙ ꓢꓲ ꓠꓲ ꓡꓯꓼ ꓫꓴ ꓔꓯ ꓟꓳꓸ ꓗꓪ ꓕꓱ ꓡꓱ ꓪ ꓢꓴ ꓔꓯ ꓠꓬ ꓦ ꓠꓲꓹ ꓟ ꓢꓯꓼ ꓓꓴ ꓕꓲ ꓙꓶꓽ ꓟ ꓔꓲ ꓪꓴꓸ ꓡꓰ ꓢꓪ ꓔ ꓥꓳ ꓐꓯ ꓓꓴ ꓟ ꓠꓯꓸ ꓥ꓿ ꓐꓯ-ꓕ-ꓠꓲ ꓘꓹ ꓗꓪ ꓬꓰ ꓪ ꓟ ꓑꓶꓸ ꓓꓴ ꓥ ꓬꓲ ꓕꓲ ꓕꓱ ꓡꓱ ꓗꓳꓹ ꓔ ꓑꓳꓸ ꓜꓲꓽ ꓪ ꓟ ꓑꓶꓸ ꓓꓴ ꓚꓬꓸ ꓞꓲ ꓢꓴ ꓟꓽ ꓥ ꓐꓯ-ꓕ-ꓠꓲ ꓢꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓪ ꓥ꓿ ꓐꓶꓸ ꓔꓯ ꓡꓯꓽ ꓘꓳˍ ꓟ ꓑꓮꓲ ꓕꓲ ꓟ ꓔꓯ ꓪꓴ-ꓢ ꓟꓲꓽ ꓙꓬ ꓗꓪ ꓡꓯꓼ ꓙꓱ ꓪꓽ ꓘꓴ ꓙ ꓠꓹ ꓟ ꓐꓱ ꓶ ꓟꓸ ꓒ ꓧꓳꓽ ꓫꓵꓻ ꓬꓯꓼ ꓔꓯ ꓓꓰꓽˍ ꓥꓳ꓿ ꓪꓽ ꓘꓴ ꓙ ꓡꓯ꓿ ꓪꓽ ꓘꓴˍ ꓥꓳ꓿ ꓐꓹ ꓐ ꓪꓴ-ꓢ ꓔꓯ ꓮꓽ ꓘꓶꓸ ꓫꓸ ꓟꓳ ꓐꓯ ꓖꓴ ꓟꓽ ꓓꓳ꓿ ꓗꓹ ꓛꓲˍ ꓟ ꓘꓳ ꓫꓵꓽ ꓬꓲ ꓫꓵꓽ ꓖꓶ ꓡ ꓟ ꓠꓯꓸꓼ ꓗꓪ ꓥꓪ ꓠꓴꓽ ꓕꓲ ꓦ ꓟ ꓕꓱ ꓡꓱ ꓫꓵꓽ ꓠꓬꓲ ꓠꓯꓸꓼ ꓗꓪ ꓗꓹ ꓛꓲ ꓛꓲˍ ꓐꓰ ꓥꓪ ꓠꓴꓽ ꓡꓲ ꓢꓴ ꓫꓵꓽ ꓐꓴ ꓛꓬꓹ ꓐꓶ ꓔꓯ ꓡꓯꓽ ꓘꓳˍ ꓟ ꓗꓹ ꓛꓲˍ ꓟ ꓑꓮꓲ ꓕꓱ ꓡꓱ ꓪ ꓬꓰˍ ꓠꓬꓲ ꓫꓸ ꓟꓳ ꓐꓹ ꓐꓽꓳ꓿ ꓪꓴꓸ ꓔꓴ ꓗꓪ ꓐꓰ ꓡꓳꓹ ꓬꓰ ꓗꓪ ꓛꓲ ꓮꓸ ꓫꓵ ꓘꓶꓻ ꓡꓶꓽ ꓓꓴ ꓟꓽ ꓙꓳ ꓠꓹ ꓟ ꓐꓹ ꓐ ꓪꓴ-ꓢ ꓠꓴ ꓡꓳꓸ ꓙ ꓠꓬꓲ ꓙ ꓢꓲ ꓗꓹ ꓛꓲ ꓛꓲ ꓑꓬꓱꓽ ꓑꓬꓱꓽ ꓠꓬꓲ ꓥꓪ ꓠꓴꓽ ꓕꓱ ꓡꓱ ꓑꓮꓲ ꓕꓲ ꓟ ꓬꓰ ꓐ ꓡ ꓠꓹ ꓟ ꓠꓴ ꓔꓯ ꓡꓯꓼ ꓙꓱˍ ꓥꓳ꓿ ꓕꓲ ꓣꓱꓽ ꓕꓲ ꓣꓱꓽ ꓔꓯ ꓠꓴ ꓠꓬꓲ ꓡꓳꓸ ꓙ ꓖꓶ ꓡꓯ ꓔ ꓙ ꓖꓶ ꓡꓯ ꓐꓰ ꓢꓲ ꓒꓽ ꓬꓰ-ꓢꓴ ꓟꓬ ꓙꓳ ꓓꓰꓽˍ ꓥꓳ꓿ ꓕꓲ ꓒꓵꓽ ꓡ ꓝꓲ꓿ ꓕꓱ ꓕꓲ ꓙꓵꓹ ꓗꓪ ꓠꓬ ꓛꓲ ꓚ ꓓꓶ ꓕꓲ ꓠꓹ ꓟ ꓐꓱ ꓶ ꓖꓳ ꓡꓱ ꓢꓲ ꓠꓬꓲ ꓑꓮꓲ ꓗꓪ ꓓꓴꓽ ꓙꓰ ꓓꓴ ꓬꓰˍ ꓥꓳ꓿ ꓖꓳ ꓕꓯ ꓠꓲꓹ ꓠꓴˍ ꓟ ꓟꓸ ꓒ ꓞꓲ ꓕꓲ ꓩꓽˍ ꓐꓰ ꓠꓲꓹ ꓠꓴˍ ꓟ ꓮꓽ ꓠꓬꓲ ꓟꓸ ꓟ ꓮꓸ ꓢ ꓟ ꓗꓪ ꓐꓰ ꓛꓲ ꓚ ꓓꓶ ꓕꓲ ꓖꓶ ꓡꓯ ꓐꓰ ꓢꓴ ꓕꓱ ꓡꓱ ꓓꓰꓽ ꓠꓲꓹ ꓫꓵ ꓥ꓿ ꓛꓲ ꓚ ꓓꓶ ꓕꓲ ꓗꓷ ꓗꓸ ꓠꓯꓸ ꓠꓬ ꓣꓳ ꓮꓽ ꓙꓵ ꓢꓴ ꓕꓲ ꓠꓲꓹ ꓕꓲ ꓪꓽ ꓡꓯꓼ ꓒꓯꓹ ꓓꓶꓽ ꓓꓴ ꓬꓰ ꓡꓯ꓿ ꓕꓲ ꓠꓬꓲ ꓢ ꓓꓶ ꓖꓶ ꓡꓯ꓿ ꓡꓯꓼ ꓒꓯꓹ ꓓꓶ꓿ ꓖꓳ ꓡꓱ ꓠꓬꓲ ꓕꓱ ꓕꓲ ꓙꓵꓹ ꓗꓪ ꓐꓰ ꓠꓬ ꓛꓬꓹ ꓐꓶ ꓔꓯ ꓡꓯꓽ ꓘꓳ ꓠꓹ ꓟ ꓗꓪ ꓓꓴꓽ ꓙꓰ ꓓꓴ ꓬꓰˍ ꓠꓬꓲ ꓥꓪ ꓡꓰ ꓕꓲ ꓠꓬꓲ ꓢ ꓐꓯ ꓓꓴ ꓥ꓿ ꓖꓳ ꓕꓯ ꓮꓽ ꓙꓵ ꓢꓴ ꓠꓬ ꓡꓲ ꓢꓴ ꓐꓯ ꓡꓯ ꓥ꓿ ꓕꓲ ꓠꓬꓲ ꓢ ꓡꓲ ꓢꓴ꓿ ꓪꓴ-ꓢ ꓶꓼ ꓥꓳ ꓙꓱꓽ ꓖꓶ ꓝꓲ꓿ ꓮ ꓟꓯꓼ꓾ ꓮ ꓟꓯꓼ꓿ ꓘꓳ ꓞꓲ ꓠꓲ 2023 ꓦ ꓐ ꓬꓲ ꓪꓴꓸ ꓗꓪ ꓕꓲ ꓦ ꓟ ꓫꓵꓽ ꓠꓬꓲ ꓗꓪ ꓥꓪ ꓠꓴꓽ ꓕꓯ ꓟꓵꓽ ꓐꓱ ꓕ ꓠꓲ ꓗꓪ ꓛꓬꓹ ꓐꓶ ꓔꓯ ꓡꓯꓽ ꓘꓳ ꓠꓹ ꓟ ꓐꓱ ꓶ ꓠꓴ ꓧꓪꓸ ꓥꓪ ꓧꓪꓸ ꓧꓶꓽ ꓒ ꓥꓳꓽ ꓐꓯ ꓪꓽ ꓡꓰ ꓔꓲꓹ ꓬꓲꓼ ꓡꓰ ꓔꓯ ꓡꓯꓽ ꓘꓳ ꓠꓹ ꓟ ꓐꓱ ꓶ ꓠꓬꓲꓸ ꓟꓲ ꓕꓱ ꓟꓬ ꓕꓲ ꓜꓲꓻ ꓟ ꓡ ꓢꓲ ꓕꓱ ꓡꓱ ꓢꓯꓼ ꓖꓶ ꓡ ꓪ꓿ ꓐꓶ ꓢꓴ ꓗꓷ ꓕꓱ ꓙꓳˍ ꓥ꓿ ꓐꓴ ꓡꓰ ꓠꓬꓲ ꓡꓯꓼ ꓫꓵ ꓔꓱꓹ ꓠꓬꓲ ꓡꓯ ꓥ꓿ ꓧꓪꓸ ꓧꓪ꓿ ꓡꓲ ꓢꓴ꓿ ꓥꓪ ꓔꓲ ꓬꓲꓼ ꓞꓲ ꓚ ꓣꓳ ꓫꓴ ꓦꓲ ꓖꓳ ꓗꓪ ꓦꓲ ꓡꓯ ꓥ꓾ ꓦꓲ ꓖꓳ ꓗꓪ ꓦꓲ ꓢꓲ ꓠꓲ ꓢ ꓣꓳ ꓧꓶꓸ ꓕꓯ ꓪꓴꓸ ꓔꓳ ꓬꓰ ꓥꓳ꓿ ꓥꓪ ꓔꓲ ꓙꓬ ꓞꓲ ꓚ ꓣꓳ ꓫꓴ ꓢ ꓡꓲ ꓗꓪ ꓓꓴ ꓖꓳ ꓓꓴ ꓥ ꓐꓯ ꓥ꓿ ꓖꓳ ꓡꓱ ꓠꓬꓲ ꓮ ꓑ ꓡꓯꓼ ꓫꓵ ꓔꓱꓹ ꓠꓬꓲ ꓡꓯ ꓐꓯ ꓓꓴ ꓟ ꓥ꓿ ꓧꓪ ꓧꓪ꓿ ꓡꓲ-ꓢꓴ ꓫꓵꓽ ꓪꓴꓽ ꓡ ꓔꓬ ꓟ ꓪꓴ-ꓢ ꓡꓰ ꓙꓲ ꓔꓴ ꓔꓬ ꓠꓬꓲ ꓡꓲ-ꓢꓴ ꓫꓵꓽ ꓪꓴꓽ ꓢꓶ ꓧꓪ ꓛꓲ ꓙꓳ ꓟ ꓟꓲ ꓓꓳꓽ ꓮꓽ ꓙꓵ ꓬꓲ ꓔꓯ ꓖꓶ ꓡꓲ-ꓢꓴ ꓫꓵꓽ ꓪꓴꓽ ꓡ ꓔꓬ ꓟ ꓪꓴ-ꓢ ꓡꓰ ꓛꓲ ꓔꓴ ꓔꓬ ꓠꓬꓲ ꓡꓲ-ꓢꓴ ꓫꓵꓽ ꓪꓴꓽ ꓢꓶ ꓧꓪ ꓛꓲ ꓙꓳ ꓟ ꓟꓲ ꓓꓳꓽ ꓮꓽ ꓙꓵ ꓬꓲ ꓔꓯ ꓖꓶ ꓟꓲ ꓠꓯ ꓗꓪ ꓙꓳ ꓟ ꓙꓳ ꓫꓵꓽ ꓙꓳ ꓙꓲ ꓠꓬꓲ ꓕꓲ ꓠꓬꓲ ꓠꓬ ꓢꓷꓸ ꓮ ꓡꓲ ꓐꓰ ꓧꓳꓽ ꓙꓰ ꓗꓪ ꓥꓳ꓿ ꓕꓲ ꓞꓲꓼ ꓕꓲ ꓑ ꓟ ꓪ ꓔꓲ ꓔꓯ ꓓꓳꓹ ꓟꓴ ꓢꓲ ꓒ ꓔꓯ ꓫꓱ ꓖꓶ ꓡꓯ꓿ ꓟꓲ ꓠꓯ ꓗꓪ ꓔꓬ ꓟ ꓞꓳ ꓤ ꓮꓽ ꓙꓵ ꓠꓬꓲ ꓕꓲ ꓠꓬꓲ ꓠꓬ ꓢꓷꓸ ꓮ ꓡꓲ ꓐꓰ ꓧꓳꓽ ꓙꓰ ꓗꓪ ꓥꓳ꓿ ꓕꓲ ꓞꓲꓼ ꓕꓲ ꓑ ꓟ ꓪ ꓔꓲ ꓔꓯ ꓓꓳꓹ ꓟꓴ ꓫꓱ ꓖꓶ ꓡꓯ꓿ ꓔꓬ ꓟ ꓪꓴ-ꓢ ꓡꓰ ꓛꓲ ꓔꓴ ꓔꓬ ꓠꓬꓲ ꓡꓲ ꓢꓴ ꓫꓵꓽ ꓐꓴ ꓢꓶ ꓧꓪ ꓙꓰ ꓙꓳ ꓟ ꓟꓲ ꓓꓳꓽ ꓮꓽ ꓙꓵ ꓬꓲ ꓔꓯ ꓖꓶ꓿ ꓡꓲ ꓢꓴ ꓧꓪ ꓛꓲ ꓡꓲ ꓢꓴ ꓫꓵꓽ ꓪꓴꓽ ꓡ ꓔꓬ ꓟ ꓪꓴ-ꓢ ꓡꓰ ꓛꓲ ꓔꓴ ꓔꓬ ꓠꓬꓲ ꓡꓲ ꓢꓴ ꓫꓵꓽ ꓐꓴ ꓢꓶ ꓧꓪ ꓛꓲ ꓙꓳ ꓟ ꓟꓲ ꓓꓳꓽ ꓮꓽ ꓙꓵ ꓬꓲ ꓔꓯ ꓥꓳ꓿ ꓟꓲ ꓠꓯ ꓗꓪ ꓙꓳ ꓟ ꓙꓳ ꓫꓵꓽ ꓙꓳ ꓙꓲ ꓠꓬ ꓕꓲ ꓠꓬꓲ ꓠꓯ ꓢꓷꓸ ꓮ ꓡꓲ ꓐꓰ ꓧꓳꓽ ꓙꓰ ꓗꓪ ꓥꓳ꓿ ꓕꓲ ꓞꓲꓼ ꓕꓲ ꓑ ꓟ ꓪ ꓔꓲ ꓔꓯ ꓓꓳꓹ ꓟꓴ ꓢꓲ ꓒꓽ ꓔꓯ ꓫꓱ ꓖꓶ ꓡꓯ꓿ ꓡꓲ ꓢꓴ ꓐꓴ ꓗꓪ ꓛꓲ ꓣꓳ ꓫꓵꓽ ꓔꓯ ꓛꓲ ꓔꓴ ꓠꓲꓹ ꓠꓵ꓿ ꓡꓲ ꓢꓴ ꓐꓴ ꓗꓪ ꓛꓲ ꓪꓴ-ꓢ ꓟꓬꓱ ꓓꓳꓽ ꓔꓯ ꓛꓲ ꓔꓴ ꓡꓯ꓿ ꓟꓲ ꓠꓯ ꓗꓪ ꓙꓳ ꓟ ꓙꓳ ꓫꓵꓽ ꓮꓽ ꓙꓵ ꓠꓬ ꓕꓲ ꓠꓬꓲ ꓠꓯ ꓢꓷꓸ ꓮ ꓡꓲ ꓐꓰ ꓧꓳꓽ ꓙꓰ ꓗꓪ ꓥꓳ꓿ ꓕꓲ ꓞꓲꓼ ꓕꓲ ꓑ ꓟ ꓪ ꓔꓲ ꓔꓯ ꓓꓳꓹ ꓟꓴ ꓢꓲ ꓒꓽ ꓔꓯ ꓫꓱ ꓖꓶ ꓡꓯ꓿